ꓠꓬꓲꓸ ꓠꓬꓲ ꓟ ꓢꓲꓽ ꓫꓬ ꓕꓳ ꓶ ꓠꓬ ꓬꓳ-ꓦ ꓕꓳ ꓶ 6 ꓕꓱ 30 ꓝꓲꓸ ꓗꓪ ꓐꓰ 35 ꓝꓲꓸ ꓗꓪ ꓞꓲ ꓥ ꓢꓲ ꓠꓬꓲ ꓥꓪ ꓠꓬ ꓢꓯꓼ ꓟꓬ ꓑ ꓑ ꓥꓳ꓿ ꓥꓪ ꓔꓯ ꓡ ꓢꓴ ꓠꓬ ꓮ ꓕꓯˍ ꓟꓲ ꓟꓽ ꓦꓲ ꓟꓶ ꓡ꓿ ꓥꓪ ꓔꓯ ꓙꓲ-ꓢꓴˍ ꓟꓲ ꓕꓲ ꓞꓲꓼ ꓟꓽ ꓢꓲꓼ ꓡ ꓐꓰ ꓐꓯˍ ꓟ ꓢꓲꓽ ꓫꓬ ꓕꓳ ꓶ ꓥ ꓡꓳ꓿ ꓑ ꓑ ꓠꓬ ꓦꓲ ꓟꓶˍ ꓟ ꓔꓯ ꓐꓳ ꓡꓰ ꓝꓲˍ ꓥ ꓟꓲ ꓢꓲꓼˍ ꓟ ꓔꓯ ꓐꓳ ꓡꓰ ꓝꓲˍ ꓐꓯˍ ꓟ ꓠꓽ ꓓꓵꓽ ꓙꓽ ꓟꓶ ꓓꓴ ꓥ ꓡꓳ꓿ ꓦꓲ ꓟꓶˍ ꓕꓯ ꓬꓲ ꓑꓲ ꓬꓲ ꓘꓴꓸ ꓔꓯ ꓜꓽˍ ꓠꓬ ꓐꓳ ꓡꓰˍ ꓟ ꓥ ꓢꓲ ꓢꓲꓼ ꓡ ꓕꓯ ꓠꓽ ꓬꓲꓻ ꓙꓬ ꓥ ꓠꓬ ꓬꓲꓻ ꓬꓲꓻ ꓔꓯ ꓔꓳꓹ ꓠꓽ ꓔ ꓡꓳ ꓟꓽ ꓥ ꓡ꓿ ꓢꓲꓽ ꓫꓬ ꓕꓳ ꓶ ꓗꓪ ꓐꓯ ꓔ ꓟ ꓑ ꓑ ꓦꓲ ꓟꓶˍ ꓟ ꓢꓲꓼˍ ꓟ ꓐꓯ ꓘꓶ ꓕꓱ ꓟ ꓠꓬ ꓔꓲ ꓢꓲꓽˍ ꓟ ꓢꓷꓸ ꓡꓰ ꓓꓴ ꓥ ꓡꓳ꓿ ꓬꓰ-ꓢꓴ ꓠꓬ ꓞꓳ ꓤ ꓠꓲꓹ ꓟ ꓗꓪ ꓐꓰ ꓚꓵ ꓚꓵ ꓦꓲ ꓟꓶˍ ꓟ ꓐꓰ ꓢꓲꓼˍ ꓟ ꓔꓯ ꓐꓲ ꓡꓰ ꓝꓲ ꓢꓴ ꓐꓳ ꓡꓰ ꓝꓲ ꓢꓴ ꓕꓲ ꓣꓳˍ ꓟ ꓪꓴ-ꓢ ꓥ ꓡꓳ꓿ ꓬꓲ ꓕꓲ ꓣꓳˍ ꓡꓰ ꓐꓽ ꓡ ꓡꓳ ꓐꓯ ꓟ ꓔꓯ ꓬꓰ-ꓢꓴ ꓡꓰ ꓐꓯ ꓔ ꓡꓳ꓿ ꓬꓳ-ꓦ ꓕꓳ ꓶ 7 ꓕꓱ 37 ꓝꓲꓸ ꓗꓪ ꓮ ꓟꓸ ꓥ ꓟꓲ ꓢꓲꓼˍ ꓠꓬ ꓥꓪ ꓔꓯ ꓧꓪ ꓓꓳ ꓡꓯ ꓐꓰ ꓐꓯ ꓔ ꓡꓳ꓿ ꓢꓲꓽ ꓫꓬ ꓕꓳ ꓶ ꓕꓱ ꓟ ꓗꓪ ꓐꓯ ꓔ ꓟ ꓜꓽ ꓓꓳꓽˍ ꓟ ꓐꓯ ꓟ ꓐꓯ ꓘꓶ ꓠꓬ ꓙꓵꓻ ꓠꓲꓹ ꓬꓲ ꓢꓷꓸ ꓡꓰ ꓓꓴ ꓥ ꓡꓳ꓿ ꓙꓵꓻ ꓠꓲꓹ ꓔꓯ ꓐꓯ ꓟ ꓥ ꓡꓳ꓿ ꓬꓰ-ꓢꓴ ꓠꓬ ꓬꓲ ꓔꓯ ꓙꓵꓻ ꓢꓲ ꓬꓲ ꓔꓬ ꓗꓪ ꓡ ꓢꓴ ꓥ ꓕ ꓑꓳꓸ ꓠꓬ ꓬꓲ ꓪꓽ ꓠꓲꓹ ꓟ ꓠꓯꓸ ꓗꓪ ꓦ ꓔꓯ ꓟꓳꓸ ꓦꓲ ꓟꓶ ꓔꓬ ꓟ ꓐꓰ ꓢꓲꓼ ꓔꓬ ꓟ ꓔꓯ ꓐꓳ ꓡꓰ ꓝꓲˍ ꓥꓳ ꓐꓰ ꓬꓰ-ꓢꓴ ꓡꓰ ꓐꓯ ꓔ ꓡꓳ꓿ ꓜꓽ ꓓꓴ ꓓꓳꓻ ꓓꓴ ꓠꓬ ꓣꓳ ꓧꓪ ꓖꓳ ꓓꓱ ꓐꓱ ꓶ ꓟꓽ ꓜꓳ ꓟꓽ ꓓ ꓣꓱꓽ ꓞꓹ ꓟ ꓡꓰ ꓐꓰ ꓣꓳ ꓦ ꓕꓲ ꓒꓳꓹ ꓐꓱ ꓶ ꓬꓰ-ꓢꓴ ꓠꓬ ꓟꓽ ꓜꓳ ꓟꓽ ꓓ ꓟ ꓥ ꓡꓳ ꓐꓰ ꓬꓰ-ꓢꓴ ꓡꓰ ꓐꓯ ꓟ ꓥ ꓡꓳ꓿ ꓣꓳ ꓠꓬ ꓣꓳ ꓖꓳ ꓓꓱ ꓕꓲ ꓒꓳꓹ ꓦꓲ ꓟꓶˍ ꓟ ꓐꓰ ꓢꓲꓼˍ ꓟ ꓔꓯ ꓮ ꓕꓯ ꓥ ꓟꓲ ꓚꓬꓹ ꓪ ꓡꓳ꓿ ꓢꓷꓸˍ ꓡꓳ꓿ ꓣꓳ ꓠꓬ ꓕꓲ ꓠꓬꓲ ꓕꓲ ꓠꓬꓲ ꓚꓬꓹ ꓪ ꓓꓳ ꓪ ꓠꓹ ꓟ ꓢꓯꓼ ꓕꓵꓼˍ ꓡꓳ꓿ ꓖꓳ ꓡꓱ ꓥ ꓟꓲ ꓣꓳ ꓢꓷꓸ ꓠꓯꓸ ꓗꓪ ꓦ ꓔꓯ ꓟꓳꓸ ꓦꓲ ꓟꓶˍ ꓟ ꓐꓰ ꓢꓲꓼ ꓔꓬ ꓟ ꓔꓯ ꓠꓬ ꓣꓳ ꓟꓽ ꓚꓬꓹ ꓪ ꓔꓬ꓿ ꓢꓷꓸˍ ꓟꓲ ꓟꓽ ꓢꓷꓸ ꓔꓬ꓿ ꓕꓱ ꓟ ꓔꓯ ꓣꓳ ꓟꓬꓽ ꓠꓬꓲ ꓟꓲ ꓡꓰ ꓗꓷˍ ꓡꓳ꓿ ꓣꓳ ꓢꓷꓸ ꓠꓯꓸ ꓗꓪ ꓬꓳꓸ ꓚꓬꓹ ꓟ ꓬꓳꓸ ꓚꓬꓹ ꓟ ꓣꓳ ꓦ ꓕꓲ ꓒꓳꓹ ꓦꓲ ꓟꓶˍ ꓟ ꓐꓰ ꓢꓲꓼˍ ꓟ ꓔꓯ ꓐꓳ ꓡꓰ ꓝꓲ ꓢꓴ ꓐꓲ ꓜꓲꓼ ꓡꓰ ꓝꓲ ꓢꓴ ꓠꓬ ꓢꓲ ꓒꓽ ꓬꓰ-ꓢꓴ ꓕꓲ ꓣꓳˍ ꓡꓰ ꓥ ꓡꓳ ꓐꓯ ꓟ ꓔꓯ ꓢꓲ ꓙꓽ ꓟꓳ ꓙꓽ ꓠꓹ ꓟ ꓠꓬꓲꓸ ꓠꓬꓲ ꓟ ꓢꓲꓽ ꓫꓬ ꓕꓳ ꓶ ꓗꓪ ꓐꓰ ꓣꓳ ꓔꓯ ꓐꓯ ꓖꓶ ꓡ ꓔꓬ ꓡꓳ꓿ ꓬꓲꓼ ꓠꓬꓲꓸ ꓖꓶ ꓡ ꓔꓬ ꓟ ꓥ ꓡꓳ꓿